ꓮꓸ ꓛꓲ ꓢꓲ ꓧꓪ ꓧꓪ ꓠꓬꓲꓸ ꓠꓬꓲ ꓫꓬꓹ ꓕꓳ ꓵ ꓠꓹ ꓟ ꓞꓲ ꓠꓬ ꓡꓴꓽ ꓘꓹ ꓕꓳ ꓶ ꓠꓬꓲ ꓕꓱ 36 ꓝꓲ ꓗꓪ ꓐꓰ 40 ꓝꓲ ꓗꓪ ꓛꓲ꓿ ꓝꓮꓲ ꓬꓹ-ꓫꓱ ꓕꓲ ꓧꓳꓽ ꓢꓴ ꓒ-ꓠꓴ-ꓡꓲ ꓬꓲ ꓮꓸ ꓟꓲꓽ ꓟꓷꓽ ꓠꓷꓹ ꓝꓸ ꓟ ꓬꓹ-ꓠ ꓟꓲꓽ ꓔ ꓟ ꓞꓳ ꓟꓳꓽ ꓟ ꓕꓲ ꓣꓳ ꓔꓬ ꓡꓳ꓿ ꓬꓲ ꓔꓯ ꓞꓳ ꓗꓷ ꓗꓸ ꓠꓯ ꓫꓵꓻ ꓘꓳꓼ ꓗꓪ ꓬꓲ ꓤ ꓖꓴ ꓫꓵꓻ ꓠꓬꓲ ꓬꓲ ꓠꓬ 84 ꓘꓳꓼ ꓙꓳˍ ꓟ ꓟꓶꓽ ꓛꓵꓽ ꓟ ꓟꓳꓽ ꓕꓲ ꓣꓳ ꓥ ꓡꓳ꓿ ꓖꓳ ꓡꓱ ꓥ ꓟꓲ ꓬꓲ ꓠꓽ ꓮ ꓕꓯꓽ ꓟꓲ ꓢꓲꓽ ꓫꓬ ꓦꓲ ꓗꓪ ꓐꓰ ꓟꓽ ꓓꓳ ꓙꓰ ꓙꓰ ꓤ ꓓꓴ ꓚꓲꓸˍ ꓟ ꓐꓰ ꓪꓽ ꓘꓴˍ ꓟ ꓡꓰ ꓟꓳꓽ ꓡꓳ ꓢ ꓘꓪ ꓪꓴ-ꓢ ꓔꓯ ꓣꓱꓽ ꓙ ꓡꓳ꓿ ꓖꓳ ꓕꓲ ꓙꓵꓹ ꓗꓪ ꓬꓲ ꓟꓲ ꓬꓲ ꓪꓽ ꓔꓬ ꓗꓪ ꓡ ꓢꓲ ꓪꓴ-ꓢ ꓔꓯ ꓫꓸ ꓟꓳ ꓢꓲ ꓠꓬꓲ ꓙꓱ-ꓣꓴ-ꓢ-ꓡꓱ ꓔꓯ ꓫꓴꓹ ꓣꓴˍ ꓟ ꓔꓯ ꓦꓴ ꓠꓬꓹ ꓢꓴ ꓮꓽ ꓙꓵ ꓔꓯ ꓙꓱ-ꓣꓴ-ꓢ-ꓡꓱ ꓔꓯ ꓫꓴꓹ ꓣꓴ ꓢꓴ ꓠꓬ ꓤ ꓠꓱ ꓤ ꓕꓱ ꓟ ꓥꓳ ꓐꓯ ꓖꓶˍ ꓡꓳ꓿ ꓬꓳ-ꓢꓷ ꓐꓰ ꓟ-ꓡꓲ ꓠꓬ ꓢꓲ ꓒꓽ ꓙꓵꓽ ꓗ ꓗꓪ ꓐꓰ ꓔ ꓟ ꓮꓽ ꓙꓵ ꓬꓲꓻ ꓓꓳ ꓡꓰ ꓕꓯ ꓖ-ꓡꓲ-ꓡꓲ ꓟꓴ ꓬꓲ ꓪꓽ ꓚꓲ ꓛꓬ ꓡꓳ ꓒꓱ ꓠ-ꓢ-ꓡꓱ ꓗꓪ ꓬꓲꓼ ꓙꓰˍ ꓡꓳ꓿ ꓤ ꓠꓱ ꓤ ꓠꓬ ꓪꓴꓽ ꓡ ꓢꓲ ꓢꓰ ꓙꓳ ꓡ ꓡꓳ꓿ ꓙꓽ ꓜꓲꓼ ꓠꓲꓹ ꓟꓲ ꓠꓬꓽ ꓡ ꓢꓲ ꓪꓴ-ꓢ ꓣꓱꓽ ꓛꓰ ꓬꓲ ꓔꓯ ꓐꓲ ꓞꓹ ꓡꓳ꓿ ꓮ ꓟꓶ ꓣꓱꓽ ꓗ ꓟ ꓠꓬ ꓪꓴ-ꓢ ꓓꓳ ꓫꓱꓹ ꓓꓳ ꓗꓪ ꓐꓰ ꓥ ꓡꓳ꓿